ꓮ ꓪꓰ ꓡꓲ ꓢꓴ ꓢꓰꓽ ꓓꓰ ꓠꓻ ꓡꓳ ꓢꓰꓽ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓪꓴꓸ ꓮꓽ ꓙꓵ ꓢꓴ ꓧꓪ ꓧꓪ ꓥ ꓡ꓿ ꓠꓬꓲ ꓠꓬꓲ ꓐꓯ ꓟꓸ ꓖꓶ ꓠꓲꓹ ꓫꓵˍ ꓟ ꓢꓷꓸ ꓙ ꓟꓳ ꓙ ꓘꓶꓽ ꓠꓬ ꓗꓳꓽ ꓩꓲ ꓓꓯ ꓐꓯˍ ꓟ ꓣꓳ ꓢꓲ ꓛꓰ ꓙꓵꓽˍ ꓟ ꓠꓲꓹ ꓟ ꓚꓳ ꓓꓴ ꓮꓽ ꓘꓶꓸ ꓣꓱꓽ ꓚꓲˍ ꓟ ꓥ ꓡꓳ꓿ ꓮꓸ ꓫꓵ ꓟꓲ ꓬꓲꓻ ꓥ ꓟꓲ ꓧꓪꓸ ꓡꓰ ꓠꓹ ꓟ ꓐꓱ ꓠꓲꓹ ꓟ ꓢꓲꓽ ꓫꓬ ꓢꓲ ꓠꓲꓹ ꓟ ꓚꓳ ꓓꓴ ꓮꓽ ꓘꓶꓸ ꓣꓱꓽ ꓣꓱꓽˍ ꓟ ꓥ ꓡꓳ꓿ ꓝꓲꓸ ꓛꓰ ꓙꓰ ꓢ ꓫꓵꓸ ꓔꓬ ꓕꓯ ꓟꓬꓱꓽ ꓔꓯ ꓬꓰ ꓓꓳ ꓠꓽ ꓬꓲꓻ ꓪ ꓡ ꓓꓴ ꓟꓽ ꓥ꓿ ꓖꓳ ꓡꓱ ꓢꓲ ꓠꓬꓲꓸ ꓠꓬꓲ ꓢꓷꓸ ꓙ ꓟꓳ ꓙ ꓠꓲꓹ ꓫꓵˍ ꓟ ꓠꓬ ꓣꓳ ꓢꓲ ꓛꓰ ꓙꓵꓽˍ ꓟ ꓢꓷꓸ ꓡꓰ ꓓꓴ ꓞꓳ ꓙꓱ ꓗꓪ ꓐꓰ ꓕꓲ ꓙꓱ ꓔꓯ ꓐꓯ ꓟꓸ ꓩꓴ ꓡ ꓥꓳ꓿ ꓬꓲ ꓪꓽ ꓐꓰ ꓣꓳ ꓔꓯ ꓗꓷ ꓠꓬ ꓣꓳ ꓐꓰ ꓮꓸ ꓫꓵ ꓡꓰ ꓟꓽ ꓓ ꓢꓴ ꓮꓸ ꓫꓵ ꓡꓰ ꓟꓽ ꓥ ꓙꓽ ꓟꓶ ꓢꓴ ꓞꓲꓼ ꓪꓴꓽ ꓡ ꓕꓯ ꓣꓳ ꓢꓳ ꓤ ꓗꓪ ꓒꓬꓱꓼ ꓔꓬ ꓟ ꓕꓲ ꓣꓳ ꓡꓰ ꓕꓲ ꓣꓳ ꓔꓯ ꓠꓬꓲ ꓢꓴ ꓙꓳˍ ꓡꓳ꓿ ꓔꓯ ꓥꓳꓽ ꓕꓲ ꓟ ꓔꓯ ꓠꓽ ꓠꓽ ꓡꓰ ꓣꓳ ꓘꓹ ꓗꓳ ꓡꓳ ꓙꓳ ꓙꓳ ꓡꓳ ꓙꓳ ꓫꓵꓻ ꓗꓪ ꓞꓳ ꓐꓳ ꓞꓰꓻ ꓣꓳ ꓥ ꓢꓲ ꓣꓳ ꓐꓰ ꓢꓳ ꓫꓸ ꓥ ꓕꓯ ꓬꓲ ꓪꓽ ꓐꓰ ꓒꓴ ꓮꓽ ꓘꓶꓸ ꓟꓬꓽ ꓟ ꓦꓲ ꓟꓳꓻ ꓓꓳ ꓤꓶꓽ ꓢꓲ ꓕꓲ ꓫꓵꓽ ꓫꓵꓽ ꓤ ꓟ ꓔꓯ ꓣꓳ ꓢꓷꓸ ꓢꓲ ꓣꓳ ꓐꓰ ꓮꓸ ꓫꓵ ꓡꓰ ꓟꓽ ꓓ ꓢꓴ ꓒꓴ ꓟꓽ ꓙꓳ ꓢꓴ ꓪꓴꓻ ꓤ ꓓꓴ ꓟꓽ ꓙꓳ ꓢꓴ ꓕꓽ ꓓꓴ ꓙꓽ ꓔ꓿ ꓬꓲ ꓪꓽ ꓞꓲꓼ ꓗꓪ ꓠꓬ ꓠꓬꓹ ꓙꓲ ꓢꓲ ꓣꓳ ꓞꓲꓼ ꓗꓪ ꓟꓽ ꓠꓬꓹ ꓙꓲ ꓐꓰ ꓕꓽ ꓓꓴ ꓙꓽ ꓪꓴ꓿ ꓣꓳ ꓢꓯꓼ ꓕꓴˍ ꓟ ꓠꓽ ꓮꓸ ꓫꓵ ꓡꓰ ꓪꓽ ꓙꓲ ꓠꓬꓹ ꓙꓲ ꓐꓯˍ ꓟ ꓔꓯ ꓠꓲꓹ ꓟ ꓗꓪ ꓢꓷꓸ ꓠꓽ ꓗ ꓡꓳ꓿ ꓠꓽ ꓡꓳꓸ ꓢꓯꓼ ꓖꓶ ꓔꓬ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓢꓯꓸ ꓕꓲ ꓠꓽ ꓠꓽ ꓢ ꓠꓬꓲ ꓕꓯ ꓢ ꓢꓲ ꓠꓽ ꓡꓳꓸ ꓢꓯꓼ ꓖꓶ ꓓꓴ ꓬꓰ ꓡꓯ꓿